ꓮꓽ ꓙꓵ ꓢꓴ ꓧꓪ ꓧꓪ ꓕꓱ ꓕꓲ ꓙꓵꓹ ꓡꓲꓽ ꓒꓬꓼ ꓐꓰ ꓫꓸ ꓕꓱ ꓟ ꓙꓵꓽ ꓗꓪ ꓠꓬ ꓙꓵꓻ ꓠꓲꓹ ꓠꓯꓸꓼ ꓗꓪ ꓔꓳꓹ ꓜꓳꓽˍ ꓟ ꓚꓱꓹˍ ꓐꓰ ꓡꓲꓽ ꓒꓰꓼ ꓚꓱꓹ ꓔꓯ ꓟꓳꓸ ꓣꓳꓽ ꓑ ꓙꓽ ꓪ ꓓꓴ ꓥꓳ꓿ ꓙꓲ-ꓢꓴ ꓢꓲ ꓤ ꓐꓴ ꓮꓽ ꓟꓬꓹ ꓔꓬ ꓟ ꓗꓴꓷꓼ ꓠꓯꓸꓼ ꓗꓪ ꓢꓳ ꓤ ꓕꓲ ꓜꓶꓻ ꓗꓪ ꓐꓰ ꓕꓲ ꓜꓶꓻ ꓗꓪ ꓙꓵꓻ ꓠꓲꓹ ꓔꓯ ꓟꓬꓽ ꓠꓬꓲ ꓟꓬ ꓢꓶꓽ ꓐꓴ ꓡ ꓠ ꓙꓵꓻ ꓠꓲꓹ ꓠꓯꓸꓼ ꓗꓪ ꓢꓯꓸ ꓔꓬ ꓟꓶ ꓠꓹ ꓟ ꓕꓲ ꓠꓬꓲ ꓡꓰ ꓕꓲ ꓠꓬꓲ ꓪꓴꓽ ꓡ ꓟꓴ ꓡ ꓠ ꓢꓯꓼ ꓕꓵꓼ ꓡꓳꓹ ꓟ ꓥ ꓪ꓿ ꓢꓳ ꓤ ꓕꓲ ꓣꓳ ꓡꓰ ꓕꓲ ꓣꓳ ꓞꓳ ꓙꓳ ꓢꓯꓸ ꓔꓬ ꓠꓹ ꓟ ꓚꓱꓹ ꓠꓯꓸꓼ ꓗꓪ ꓙꓵꓻ ꓠꓲꓹ ꓐꓯˍ ꓟ ꓟꓽ ꓐ ꓟꓽ ꓓ ꓟ ꓥ ꓪ꓿ ꓗꓳ ꓟ ꓙꓵꓻ ꓠꓲꓹ ꓠꓯꓸꓼ ꓗꓪ ꓡꓲꓽ ꓒꓰꓼ ꓐꓯˍ ꓟ ꓐ ꓢꓲ ꓠꓬꓲ ꓣꓳꓽ ꓬꓰˍ ꓟ ꓥ ꓔ ꓑꓳꓸ ꓠꓬ ꓡꓲꓽ ꓒꓰꓼ ꓐꓰ ꓙꓵꓻ ꓠꓲꓹ ꓕꓲ ꓛꓳꓺꓼ ꓐ ꓔꓬ ꓟ ꓥ ꓡꓳ꓿ ꓔꓯ ꓥꓳꓽ ꓐꓯ ꓠꓬ ꓘꓴ ꓜꓲ ꓞꓳ ꓗꓪ ꓑꓮꓲ ꓬꓰˍ ꓟ ꓣꓳꓽ ꓕꓲ ꓦꓲ ꓡꓰ ꓕꓲ ꓦꓲ ꓕꓲ ꓣꓳ ꓡꓰ ꓕꓲ ꓣꓳ ꓕꓲ ꓦꓲ ꓡ ꓞꓳ ꓫꓱꓸ ꓡ ꓟ ꓚ ꓟꓲꓽ ꓗꓳ ꓟ ꓡꓰ ꓟꓽ ꓞꓲ ꓣꓳꓽ ꓞꓳ ꓫꓵꓽ ꓕꓲ ꓫꓵꓽ ꓡꓰ ꓕꓲ ꓫꓵꓽ ꓞꓳ ꓫꓵꓽ ꓑꓮꓲ ꓬꓰˍ ꓟ ꓕꓲ ꓟꓵꓽ ꓡꓰ ꓕꓲ ꓟꓵꓽ ꓗꓪ ꓪꓽ ꓘꓴ ꓚꓳˍ ꓟ ꓕꓲ ꓡꓱ ꓫꓵꓽ ꓮꓽ ꓙꓵ ꓠꓯꓸꓼ ꓗꓪ ꓡꓲꓽ ꓒꓰꓼ ꓐꓰ ꓙꓵꓻ ꓠꓲꓹ ꓐꓽ ꓟ ꓥ ꓡꓳ꓿ ꓡꓲꓽ ꓒꓰꓼ ꓮꓽ ꓙꓵ ꓪꓴꓽ ꓡ ꓟꓴ ꓡ ꓠꓹ ꓟ ꓚꓱꓹ ꓠꓯꓸꓼ ꓗꓪ ꓢꓳ ꓤ ꓕꓲ ꓣꓳ ꓡꓰ ꓕꓲ ꓣꓳ ꓠꓬ ꓟꓽ ꓓ ꓬꓸ ꓚꓬꓸ ꓟ ꓕꓲ ꓛꓱꓽ ꓔꓯ ꓢꓲ ꓗꓪ ꓐꓰ ꓐ ꓔꓬ ꓟ ꓥ ꓪ꓿ ꓡꓲꓽ ꓒꓰꓼ ꓠꓬ ꓙꓵꓻ ꓠꓲꓹ ꓠꓯꓸꓼ ꓗꓪ ꓔꓶ ꓔ ꓟ ꓥ ꓢꓲ ꓗꓳ ꓟ ꓙꓵꓻ ꓠꓲꓹ ꓠꓯꓸꓼ ꓗꓪ ꓡꓲꓽ ꓒꓰꓼ ꓠꓬ ꓒꓬꓱꓼ ꓡ ꓟ ꓥ ꓡꓳ꓿ ꓗꓳ ꓡꓱ ꓥ ꓟꓲ ꓫꓱꓸ ꓡ ꓟ ꓡꓲꓽ ꓒꓰꓼ ꓔꓯ ꓛꓳ ꓟꓽ ꓒꓬꓱꓼ ꓡꓰ ꓠ ꓙꓴ ꓡꓰ ꓠ ꓚꓳꓽ ꓔ ꓟ ꓮꓽ ꓟꓬꓹ ꓙꓳˍ ꓡꓳ꓿ ꓖꓳ ꓡꓱ ꓥ ꓟꓲ ꓖꓳ ꓟ ꓡꓲꓽ ꓒꓰꓼ ꓔꓯ ꓝꓮꓲ ꓕꓲ ꓧꓪ ꓢꓯꓸ ꓡ ꓠꓹ ꓟ ꓐꓱ ꓶ꓾ ꓝꓮꓲ ꓕꓲ ꓧꓪ ꓪꓴꓽ ꓡ ꓟꓴ ꓡ ꓠꓹ ꓟ ꓐꓱ ꓶ ꓢꓯꓼ ꓕꓵꓼ ꓠꓹ ꓟ ꓬꓴ ꓠꓬꓲˍ ꓡꓳ꓿ ꓖꓳ ꓡꓱ ꓥ ꓟꓲ ꓕꓱ ꓡꓱ ꓢꓯꓼ ꓕꓵꓼˍ ꓕꓯ ꓮꓽ ꓠꓴ ꓗꓪ ꓐꓰ ꓮ ꓟꓶ ꓗꓪ ꓛꓲ ꓶꓻ ꓤ ꓶꓻ ꓟꓲ ꓬꓲ ꓐꓲꓽ ꓔꓯ ꓧꓪ ꓢꓴˍ ꓐꓰ ꓗꓴꓷꓼ ꓙꓵꓽ ꓢꓴ ꓐꓴ ꓔꓯ ꓡꓲꓽ ꓙꓱ ꓟꓽ ꓓ꓿ ꓮ ꓡꓲꓳ ꓐꓯ ꓠꓬ ꓬꓲ ꓪꓽ ꓠꓬ ꓒꓴ ꓤ ꓫꓵꓻ ꓤ ꓪ ꓠꓹ ꓟ ꓙꓵꓽ ꓪ ꓪ ꓠꓹ ꓟ ꓓꓰꓽ ꓓꓵꓽ ꓙꓽ ꓢꓲ ꓠꓲ ꓕꓱ ꓟ ꓡꓲꓽ ꓒꓰꓼ ꓔꓯ ꓠꓲꓹ ꓫꓵˍ ꓟ ꓡꓰ ꓐꓰ ꓬꓰ ꓡ ꓓꓴ ꓬꓲ ꓚꓱꓹ ꓙꓳˍ ꓡꓳ꓿ ꓡꓲꓽ ꓒꓲꓼ ꓔꓯ ꓔꓽ ꓔꓳꓹ ꓔ ꓟ ꓟꓽ ꓙꓳ ꓢꓴ ꓥ ꓟ ꓪꓴ-ꓢ ꓟꓬꓱꓽ ꓟꓯꓻ ꓔꓬ ꓢꓴ ꓙꓲ-ꓢꓴ ꓢꓲ ꓤ ꓐꓴ ꓜꓴ ꓖꓳ ꓟ ꓡꓰ ꓟꓽ ꓞꓲ ꓪꓴ-ꓢ ꓟꓸ ꓟꓲ ꓔꓯ ꓮꓽ ꓘꓶꓸ ꓢꓷꓸ ꓔ ꓢꓴ ꓢꓷꓸ ꓠꓲꓹ ꓙꓳ ꓒ ꓐꓴ ꓮꓽ ꓙꓵ ꓕꓱ ꓡꓰ ꓙꓲ ꓠꓲꓹ ꓐꓰ ꓡꓲꓽ ꓒꓲꓼ ꓔꓯ ꓟꓽ ꓟꓶꓽ ꓡꓰ ꓟꓽ ꓐꓬ ꓡꓰ ꓠ ꓗꓽ ꓕ ꓠꓹ ꓟ ꓬꓴꓻ ꓙꓲˍ ꓡꓳ꓿ ꓪꓴ-ꓢ ꓶꓼ ꓓꓳ ꓫꓱꓹ ꓓꓳ ꓔꓯ ꓤ ꓠꓱ ꓐꓴˍ ꓐꓰ ꓞꓳ ꓡꓯꓸ ꓐꓴ ꓔꓯ ꓚ ꓟꓸ ꓖꓶˍ ꓕꓯ ꓟꓽ ꓥ ꓠꓬ ꓚꓱꓹ ꓙ ꓟ ꓣꓱꓽ ꓛꓰ ꓑꓯꓹ ꓟꓶ ꓠꓹ ꓟ ꓪꓽ ꓘꓴ ꓜꓲꓼ ꓔꓴ ꓬꓰˍ ꓕꓯ ꓙꓲ ꓠꓲꓹ ꓔꓯ ꓢꓷꓸ ꓔ ꓟ ꓡꓰ ꓟꓽ ꓞꓲ ꓡꓲꓽ ꓒꓲꓼ ꓔꓯ ꓢꓷꓸ ꓔ ꓟ ꓕꓱ ꓟ ꓥ ꓟꓲ ꓬꓴꓻ ꓙꓲˍ ꓐꓷ꓿ ꓡꓲꓽ ꓒꓲꓼ ꓐꓰ ꓙꓲ ꓠꓲꓹ ꓠꓬꓲꓽ ꓟ ꓕꓽ ꓡꓰ ꓔꓯ ꓢꓷꓸ ꓕꓯ ꓢꓷꓸ ꓠꓲ ꓞꓳ ꓤ ꓠꓲꓹ ꓟ ꓠꓯꓸꓼ ꓗꓪ ꓪꓴꓻ ꓡꓰˍ ꓟ ꓗꓷ ꓡꓰ ꓓꓴ ꓥꓳ꓿ ꓞꓳ ꓤ ꓠꓬ ꓚꓲꓸ ꓛꓬ ꓡꓲꓽ ꓒꓲꓼ ꓔꓯ ꓠꓲꓹ ꓠꓵˍ ꓕꓯ ꓠꓽ ꓕꓱ ꓟ ꓠꓬ ꓥꓪ ꓢꓯꓸ ꓔꓬ ꓟ ꓙꓲꓻ ꓗꓪ ꓟꓽ ꓓ ꓬꓴꓻ ꓙꓲˍ ꓟ ꓥ ꓡꓳ ꓐꓰ ꓕꓱ ꓡꓱ ꓓꓵꓽ ꓙꓽ ꓡ ꓡꓳ꓿ ꓖꓳ ꓡꓱ ꓢꓲ ꓠꓬꓲ ꓕꓱ ꓟ ꓡꓲꓽ ꓒꓲꓼ ꓠꓬ ꓥꓪ ꓢꓯꓸ ꓔꓬ ꓟ ꓚꓱꓹ ꓥꓪ ꓙꓲ ꓠꓲꓹ ꓔꓯ ꓢꓷꓸ ꓙ ꓟꓳ ꓙ ꓟ ꓚꓱꓹ ꓥ ꓡꓳ ꓐꓰ ꓕꓱ ꓡꓱ ꓓꓵꓽ ꓙꓽ ꓡ ꓡꓳ꓿ ꓐꓯ ꓟꓴ ꓢꓯꓸ ꓟ ꓠꓬ ꓙꓲ ꓠꓲꓹ ꓠꓯꓸꓼ ꓗꓪ ꓡꓲꓽ ꓒꓲꓼ ꓙꓳˍ ꓟ ꓥ ꓢꓲ ꓡꓲꓽ ꓒꓲꓼ ꓔꓯ ꓛꓳˍ ꓠꓬ ꓙꓲ ꓠꓲꓹ ꓔꓯ ꓛꓳˍ ꓟ ꓗꓷ ꓡꓰ ꓢꓲ ꓠꓬꓲ ꓕꓱ ꓟ ꓠꓬ ꓡꓲꓽ ꓒꓲꓼ ꓔꓯ ꓛꓳˍ ꓟ ꓠꓬ ꓙꓲ ꓠꓲꓹ ꓔꓯ ꓪꓴꓻ ꓡꓰ ꓝꓲˍ ꓟ ꓗꓷ ꓡ ꓓꓴ ꓥꓳ꓿ ꓔꓲ ꓒ ꓓꓽ ꓐꓴ ꓔꓲ ꓒ ꓐꓴ ꓦ ꓕꓲ ꓒꓳꓹ ꓔꓯ ꓢꓲ ꓢꓯꓼ ꓕꓵꓼ ꓔꓬ ꓢꓴ ꓙꓲ-ꓢꓴ ꓢꓲ ꓤ ꓐꓴ ꓠꓯꓸꓼ ꓗꓪ ꓬꓲ ꓓꓵ ꓣꓱꓽ ꓢꓴ ꓐꓴ ꓠꓬ ꓡꓲꓽ ꓒꓲꓼ ꓔꓯ ꓠꓲꓹ ꓟ ꓠꓯꓸꓼ ꓗꓪ ꓪꓴꓻ ꓡꓰ ꓠ ꓪꓴꓽ ꓡ ꓟꓴ ꓡ ꓠ ꓬꓰ ꓠ ꓡꓳꓼ ꓥ꓿ ꓖꓳ ꓕꓯ ꓢꓲ ꓡꓲꓽ ꓒꓲꓼ ꓠꓯꓸꓼ ꓗꓪ ꓪꓴ-ꓢ ꓶꓼ ꓓꓳ ꓫꓱꓹ ꓓꓳ ꓓꓵꓽ ꓡ ꓕꓯ ꓢꓲ ꓠꓬꓲ ꓪꓴ-ꓢ ꓶꓼ ꓓꓳ ꓫꓱꓹ ꓓꓳ ꓠꓬ ꓬꓲ ꓒꓵꓽ ꓒꓵꓽˍ ꓟ ꓠꓬꓲ ꓟꓳꓻ ꓓꓴ ꓒꓬꓱꓼ ꓡ ꓓꓴ ꓥꓳ꓿ ꓖꓳ ꓡꓱ ꓢꓯꓼ ꓕꓵꓼˍ ꓕꓯ ꓵ ꓣꓳ ꓟꓽ ꓟꓬꓽ ꓟ ꓞꓳ ꓫꓵꓽ ꓠꓱˍ ꓟ ꓞꓳ ꓫꓵꓽ ꓐꓴ ꓠꓯꓸꓼ ꓗꓪ ꓥ ꓟꓲ ꓟꓬꓽ ꓠꓬꓲ ꓐꓶꓸ ꓠꓬꓲ ꓕꓱ ꓡꓱ ꓪꓴ-ꓢ ꓶꓼ ꓓꓳ ꓫꓱꓹ ꓓꓳ ꓔꓯ ꓡꓲꓽ ꓒꓲꓼ ꓚꓱꓹ ꓗꓪ ꓐꓰ ꓓꓵꓽ ꓐ ꓡ ꓠ ꓣꓳꓽ ꓢꓯꓼ ꓕꓵꓼ ꓠ ꓡꓳꓼ ꓥ꓿ ꓡꓲꓽ ꓒꓲꓼ ꓔꓯ ꓕꓱ ꓡꓱ ꓣꓳꓽ ꓒꓵꓽ ꓗꓴ ꓔ ꓟ ꓠꓬ ꓘꓴꓽ ꓞꓳ ꓠꓯꓸꓼ ꓗꓪ ꓙꓲ-ꓢꓴ ꓢꓲ ꓤ ꓐꓴ ꓠꓲꓹ ꓟ ꓔꓯ ꓙꓲ ꓠꓲꓹ ꓔꓯ ꓟꓬꓽ ꓠꓬꓲ ꓕꓶꓻ ꓡꓰ ꓝꓲˍ ꓟ ꓗꓷ ꓡꓰ ꓝꓲ ꓢꓲ ꓙꓲ-ꓢꓴ ꓢꓲ ꓤ ꓐꓴ ꓔꓯ ꓟꓬꓽ ꓠꓬꓲ ꓙꓲˍ ꓟ ꓚ ꓚꓱꓹ ꓠꓯꓸꓼ ꓗꓪ ꓙ ꓫꓱꓽ ꓐ ꓡ ꓟ ꓗꓷ ꓡꓰ ꓝꓲ ꓢꓲ ꓠꓲ ꓬꓲ ꓪꓽ ꓔꓯ ꓦ ꓕꓲ ꓒꓳꓹ ꓔꓯ ꓢꓲ ꓗꓪ ꓢꓯꓼ ꓕꓵꓼ ꓐ ꓡ ꓠꓹ ꓟ ꓢꓯꓼ ꓖꓶˍ ꓟ ꓒꓬꓱꓼ ꓡ ꓓꓴ ꓥꓳ꓿ ꓜꓽ ꓑꓸ ꓤ ꓐꓰ ꓜꓽ ꓟꓶ ꓤ ꓮꓽ ꓙꓵ ꓔꓯ ꓬꓲ ꓟꓸ ꓟꓲ ꓮꓽ ꓘꓶꓸ ꓠꓯꓸˍ ꓟ ꓙꓲ-ꓠꓲ ꓠꓯꓸꓼ ꓗꓪ ꓢꓯꓸ ꓔꓬ ꓟꓶ ꓢꓲ ꓠꓬꓲ ꓬꓲ ꓪꓽ ꓟꓲ ꓠꓯ ꓢꓷꓸ ꓠꓲꓹˍ ꓐꓰ ꓡꓲꓽ ꓒꓲꓼ ꓠꓬ ꓢꓳ ꓔꓯ ꓟꓳꓻ ꓠꓹ ꓟ ꓢꓷꓸ ꓙ ꓟꓳ ꓙˍ ꓟ ꓗꓷ ꓡꓰ ꓢꓲ ꓠꓬꓲ ꓠꓱꓸ ꓐꓯꓼ ꓙꓲ-ꓢꓴ ꓢꓲ ꓤ ꓐꓴ ꓔꓯ ꓥꓯꓼ ꓟꓲ ꓬꓲꓻ ꓙ ꓔ ꓙˍ ꓟ ꓒꓬꓱꓼ ꓡ ꓓꓴ ꓥꓳ꓿ ꓕꓱ ꓡꓱ ꓬꓰˍ ꓟ ꓠꓬ ꓙꓲ-ꓢꓴ ꓢꓲ ꓤ ꓐꓴ ꓡꓲꓽ ꓒꓲꓼ ꓬꓲ ꓚꓳꓹ ꓟꓴ ꓔꓯ ꓧꓪꓸ ꓟ ꓒꓬꓱꓼ ꓡ ꓓꓴ ꓥꓳ꓿ ꓟꓸ ꓟꓲ ꓔꓯ ꓕꓱ ꓕꓲ ꓘꓳꓸ ꓗꓪ ꓠꓽ ꓢꓲ ꓓꓴ ꓥꓳ꓿